ꓠꓲꓹ ꓠꓵ ꓟ ꓮ ꓪꓴꓽ ꓬꓲꓻ ꓡꓲ ꓢꓴ ꓢ ꓪꓰ ꓢꓲ ꓔ ꓠ ꓠꓹ ꓔꓬ ꓢꓴ ꓮ ꓐꓽ ꓮ ꓟ ꓐꓴ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ꓿ ꓠꓬꓲꓸ ꓠꓬꓲ ꓗꓪ ꓠꓬ ꓣꓳ ꓗꓸ ꓔ ꓡꓰ ꓘꓳ ꓣꓴ ꓞꓳ ꓠꓯꓸ ꓗꓪ ꓕꓲ-ꓟꓳ-ꓕꓲ-ꓫꓲ ꓡꓱꓸ ꓞꓳ ꓡꓱ ꓤ ꓐꓴ ꓡꓳꓽ ꓢꓲ ꓠꓬꓲ ꓢꓳ ꓜꓲꓼ ꓓꓴ ꓬꓰˍ ꓟ ꓮ ꓡꓲ ꓪꓰ ꓓꓳ ꓡ ꓡ ꓬꓲ ꓚ ꓟꓲꓽ ꓮ ꓡꓲ ꓥ ꓡ ꓐꓯˍ ꓟ ꓥꓪ ꓡꓰ ꓐꓯ ꓟꓴ ꓖꓶ ꓠꓲꓹ ꓫꓵˍ ꓡꓳ꓿ ꓮ ꓟꓶ ꓣꓳ ꓗꓸ ꓔ ꓡꓰ ꓘꓳ ꓣꓴ ꓞꓳ ꓠꓯꓸ ꓗꓪ ꓕꓲ ꓐꓱ ꓙꓳˍ ꓥ ꓟ ꓠꓬ ꓢꓷꓸ ꓢꓴ ꓟꓲ ꓙꓳ ꓥꓳ꓾ ꓟꓽ ꓢꓷꓸ ꓢꓴ ꓥ ꓟꓲ ꓮꓽ ꓟꓬꓹ ꓙꓳˍ ꓥꓳ꓿ ꓠꓬꓲꓽ ꓘꓳꓼ ꓕꓲ ꓧꓪꓹ ꓥ ꓠꓬ ꓢ ꓘꓳꓼ ꓕꓲ ꓧꓪꓹ ꓕꓱ ꓡꓱ ꓐꓰ ꓬꓰ ꓔꓬ ꓟ ꓪꓳꓼ ꓬꓴ ꓓꓰ ꓐꓯ ꓟ ꓟꓴꓽ ꓗꓳ ꓓꓵ ꓓꓵ ꓡꓱꓸ ꓗꓪ ꓞꓳ ꓡꓱ ꓤ ꓜꓴꓻ ꓐꓴ ꓕꓱ ꓡꓱ ꓡꓳꓽ ꓢꓲ ꓠꓬꓲ ꓑꓮꓲ ꓬꓰ ꓢꓳ ꓜꓲꓼ ꓓꓴ ꓬꓰ ꓪꓽ ꓘꓴ ꓔꓲ ꓒ ꓪ ꓔꓲ ꓐꓰ ꓕꓲ ꓡꓰ ꓐꓰ ꓕꓱ ꓡꓱ ꓐꓰ ꓡꓳꓽ ꓢꓲ ꓠꓬꓲ ꓪꓽ ꓘꓴˍ ꓟ ꓬꓲꓻ ꓗꓳ ꓡ ꓟ ꓮ ꓟꓶ ꓠꓬ 15 ꓘꓳꓼ ꓟꓽ ꓞꓲ ꓙꓳ꓿ ꓕꓱ ꓟ ꓬꓲ ꓚ ꓟꓲꓽ ꓮ ꓡꓲ ꓥ ꓐꓯ ꓟ ꓥꓪ ꓠꓴ ꓪꓽ ꓐꓴ ꓔꓯ ꓮ ꓔꓲꓸ ꓤ ꓢꓷꓸ ꓤ ꓟꓳꓻ ꓤ ꓠꓱ ꓫꓬ ꓡꓳ꓿ ꓬꓲ ꓚ ꓟꓲꓽ ꓠꓬ ꓕꓱ ꓡꓰ ꓥ ꓡꓳ꓿ 1984 ꓘꓳꓼ ꓕꓯ ꓠꓬ ꓚꓴꓸ ꓟꓶˍ ꓟ ꓘꓳꓼ ꓬꓰˍ ꓡꓳ꓿ ꓮ ꓟꓶ ꓣꓳ ꓞꓲ ꓠꓬꓲ 2021 ꓘꓳꓼ ꓟ ꓠꓬ ꓝꓲ ꓫꓬ ꓢꓴ ꓬꓳ-ꓢꓯꓼ ꓡꓯꓸ ꓡꓯꓼ ꓙꓳ ꓔ ꓟ ꓝꓲ ꓫꓬ ꓢꓴ ꓬꓳ-ꓢꓯꓼ ꓑꓮꓲ ꓕꓱ ꓡꓱ ꓐꓰ ꓙꓰ ꓔ ꓟ ꓡꓰ ꓐꓰ 1984 ꓘꓳꓼ ꓕꓯ ꓠꓬ ꓚꓴꓸ ꓟꓶˍ ꓟ ꓘꓳꓼ ꓣꓲ-ꓓꓯ-ꓫꓲ ꓬꓰˍ ꓐꓯ ꓟ ꓕꓱ ꓡꓱ ꓐꓰ ꓙꓰ ꓔ ꓟ ꓬꓲ ꓘꓳꓼ ꓟꓲ ꓥ ꓡꓳ꓿ ꓗꓴ ꓕꓯ ꓔꓲ ꓒ ꓪ ꓔꓲ ꓬꓳ-ꓦ ꓒꓳ-ꓡꓳ ꓠꓬꓲꓽ ꓠꓬ ꓕꓲ-ꓟꓳ-ꓕꓲ-ꓫꓲ ꓡꓱꓸ ꓗꓪ ꓔꓬ ꓟ ꓞꓳ ꓡꓱ ꓤ ꓐꓴ ꓔꓯ ꓣꓳ-ꓟ ꓗꓪ ꓡ ꓢꓲ ꓠꓬꓲ ꓪꓽ ꓘꓴ ꓡꓯ ꓐꓰ ꓕꓱ ꓡꓱ ꓐꓰ ꓬꓲ ꓡꓰ ꓞꓳ ꓡꓱ ꓤ ꓐꓴ ꓔꓯ ꓘꓴˍ ꓡꓳ꓿ ꓬꓲ ꓠꓲꓹ ꓟ ꓘꓳꓼ ꓠꓯꓸ ꓗꓪ ꓠꓬ ꓞꓳ ꓡꓱ ꓤ ꓮꓽ ꓟꓬꓹ ꓟꓽ ꓡ ꓒꓰꓸ ꓐꓰ ꓕꓱ ꓡꓱ ꓐꓰ ꓓꓵꓽ ꓙꓽ ꓢꓲ ꓡ ꓐ ꓡ ꓢꓴ ꓠꓬ ꓮꓸ ꓟꓲꓸ ꓡ ꓐꓰ ꓘꓴ ꓗꓷꓳ꓿ ꓖꓳ ꓕꓯ ꓞꓳ ꓡꓱ ꓤ ꓐꓴ ꓔꓯ ꓧꓳꓽ ꓪꓴꓸ ꓟꓳꓻ ꓢꓴ ꓔꓲ ꓒ ꓐꓴ ꓠꓬ ꓞꓳ ꓡꓱ ꓤ ꓐꓴ ꓔꓬ ꓖꓴ ꓫꓸ ꓕꓯ ꓡ ꓞꓳ ꓠꓬ ꓮꓽ ꓟꓬꓹ ꓟꓽ ꓡ ꓒꓰꓸ ꓐꓰ ꓐꓯ ꓢꓲ ꓡ ꓞꓳ ꓞꓳ ꓪꓸ ꓗꓷ ꓡꓯꓼ ꓖꓼ ꓜꓲ ꓐꓱ ꓶ ꓡꓰ ꓫꓬꓹ ꓔ ꓡꓳ꓿ ꓖꓳ ꓡꓱ ꓥ ꓟꓲ ꓚꓱ ꓚꓱ ꓢꓲ ꓡ ꓕꓲ ꓠꓬꓲ ꓟ ꓞꓳ ꓡꓱ ꓤ ꓐꓴ ꓠꓬ ꓮꓽ ꓡ 205 ꓪꓸ ꓟꓽ ꓞꓲ ꓡ ꓕꓯ ꓔꓲ ꓒ ꓪ ꓔꓲ ꓠꓬ ꓮꓽ ꓘꓶꓸ ꓒꓰꓹ ꓩꓳꓽ ꓡꓰ ꓢꓲ ꓳ ꓞꓳ ꓡꓱ ꓤ ꓐꓴ ꓠꓴ ꓪꓽ ꓠꓬ ꓮꓽ ꓝꓲꓸ ꓞꓲꓼ ꓣꓴ ꓪꓴ-ꓢ ꓔꓯ ꓢꓲꓼ ꓔꓬ ꓡꓳ꓿ ꓪꓴ-ꓢ ꓠꓬ ꓠꓴ ꓪꓽ ꓔꓯ ꓠꓲꓹ ꓠꓵ ꓔꓬ ꓡꓳ꓿ ꓠꓴ ꓪꓽ ꓥ ꓟꓲ ꓪꓴ-ꓢ ꓔꓯ ꓢꓲꓼ ꓔꓬ ꓡꓳ꓿ ꓠꓴ ꓪꓽ ꓠꓲꓹ ꓟ ꓠꓯꓸꓼ ꓗꓪ ꓪꓴ-ꓢ ꓔꓯ ꓢꓲꓼ ꓔꓬ ꓟ ꓠꓬ ꓕꓱ ꓟ ꓬꓲ ꓢ ꓫꓵꓽ ꓥꓳ꓾ ꓕꓱ ꓟ ꓬꓲ ꓢꓷꓸ ꓡꓰ ꓓꓴ ꓥꓳ ꓐꓰ ꓬꓲ ꓕꓱ ꓡꓱ ꓐꓯ ꓖꓶˍ ꓡꓳ꓿ ꓖꓳ ꓡꓱ ꓠꓬꓲ ꓬꓲ ꓡꓰ ꓬꓲ ꓠꓲꓹ ꓟ ꓠꓯꓸꓼ ꓗꓪ ꓳ ꓕꓱ ꓟ ꓠꓬ ꓮ ꓟꓶ ꓟꓲ ꓠꓯ ꓗꓪ ꓢꓴ ꓡꓲ ꓐꓯ ꓔꓬ ꓟ ꓞꓳ ꓡꓱ ꓤ ꓐꓯ ꓟ ꓠꓬ ꓪꓴ-ꓢ ꓔꓯ ꓟꓽ ꓢꓷꓸ꓾ ꓪꓴ-ꓢ ꓔꓯ ꓒꓵꓽ ꓟꓽ ꓗꓴꓸ꓾ ꓞꓳ ꓡꓳ ꓞꓳ ꓫꓱ ꓐꓴ ꓔꓯ ꓟꓽ ꓠꓲꓹ ꓠꓵ ꓕꓱ ꓡꓱ ꓐꓯ ꓟ ꓠꓬ ꓟꓽ ꓥ꓿ ꓞꓳ ꓡꓱ ꓤ ꓐꓴ ꓠꓬ ꓪ ꓜꓲ ꓪꓴ-ꓢ ꓔꓯ ꓠꓲꓹ ꓠꓵ ꓗꓸ ꓡꓳ ꓐꓯ ꓟ ꓕꓱ ꓟ ꓬꓲ ꓢꓷꓸ ꓡꓰ ꓓꓴ ꓥ ꓡꓳ ꓐꓰ ꓬꓲ ꓡꓰ ꓕꓱ ꓡꓱ ꓐꓯ ꓡꓳ꓿ ꓖꓳ ꓡꓱ ꓠꓬꓲ ꓖꓳ ꓕꓲ ꓘꓳꓼ ꓟ ꓠꓬ ꓕꓲ ꓟꓵꓽ ꓡꓱꓸꓼ ꓗꓪ ꓞꓳ ꓡꓱ ꓤ ꓘꓳꓼ ꓬꓰ ꓡꓯ ꓐꓰ ꓕꓱ ꓡꓱ ꓐꓰ UN ꓗꓴ-ꓡ-ꓔ-ꓟ-ꓖ ꓡꓰ ꓚꓰꓹ ꓗꓷ ꓠꓬ ꓕꓲ ꓒ ꓪ ꓔꓲ ꓥ ꓟꓲ ꓣꓳ ꓗꓸ-ꓕꓳ-ꓡꓲ ꓘꓴ ꓜꓲ ꓞꓳ ꓗꓪ ꓥ ꓟꓲ ꓞꓳ ꓡꓱ ꓤ ꓐꓴ ꓐꓱ ꓶ ꓬꓲ ꓘꓳꓼ ꓕꓲ ꓘꓳꓼ ꓕꓱ ꓡꓱ ꓐꓰ ꓚꓰꓹ ꓖꓶ ꓡꓯ ꓐꓯ ꓢꓲ 1985 ꓘꓳꓼ ꓕꓯ ꓕꓲ ꓕꓲ ꓘꓳꓼ ꓟ ꓔꓯ ꓠꓬ ꓞꓳ ꓡꓱ ꓤ ꓜꓲ ꓐꓰ ꓞꓳ ꓡꓱ ꓤ ꓢꓳ ꓜꓲꓼ ꓓꓴ ꓞꓳ ꓡꓱ ꓤ ꓠꓬꓲ ꓕꓱ ꓡꓱ ꓐꓰ ꓚꓰꓹ ꓖꓶ ꓡꓯ ꓐꓰ ꓖꓪ ꓙꓱ ꓡꓯꓽ ꓘꓳ ꓢꓲ ꓠꓬꓲ ꓕꓲ ꓟꓵꓽ ꓡꓱꓸꓼ ꓗꓪ ꓔꓬ ꓟ ꓞꓳ ꓡꓱ ꓤ ꓐꓴ ꓔꓯ ꓬꓲ ꓡꓰ ꓘꓴ ꓪꓴꓸ ꓔꓴˍ ꓡꓳ꓿ ꓖꓳ ꓡꓱ ꓠꓬꓲ ꓬꓲ ꓔꓬ ꓗꓳ ꓲ-ꓔ-ꓡꓲ ꓬꓳꓹ-ꓟ ꓟꓵꓽ ꓗꓪ 1986 ꓘꓳꓼ ꓕꓯ ꓕꓲ ꓟꓵꓽ ꓡꓱꓸꓼ ꓗꓪ ꓔꓬ ꓟ ꓞꓳ ꓡꓱ ꓤ ꓣꓳ ꓮꓽ ꓙꓵ ꓡꓳꓽ ꓡ ꓢꓲ ꓠꓬꓲ ꓪꓴ-ꓢ ꓐꓯ ꓘꓶ ꓠ ꓠꓹ ꓡꓯ ꓢꓳ ꓜꓲꓼ ꓓꓴ ꓬꓰ ꓡꓯ ꓲ-ꓔ-ꓡꓲ ꓐꓰ ꓪꓽ ꓘꓴ ꓡꓯ ꓐꓰ ꓕꓱ ꓡꓱ ꓐꓰ ꓟꓵꓽ ꓗꓳꓹ ꓓꓵ ꓡꓱꓸꓼ ꓗꓪ ꓔꓬ ꓟ ꓞꓳ ꓡꓱ ꓤ ꓐꓴ ꓔꓯ ꓬꓲ ꓡꓰ ꓐꓰ ꓕꓱ ꓡꓱ ꓘꓴˍ ꓕꓯ ꓓꓵꓽ ꓙꓽ ꓮ ꓡꓲ ꓓꓴ ꓫꓵꓽ ꓓꓽ ꓟ ꓮꓽ ꓔꓳ ꓙꓳˍ ꓡꓳ꓿ ꓮꓸ ꓫꓵ ꓥ ꓐꓯ ꓠꓬ ꓬꓲ ꓠꓲꓹ ꓟ ꓠꓯꓸꓼ ꓗꓪ ꓕꓲ ꓔꓲꓸ ꓟꓽ ꓢꓪꓸ ꓔ ꓟ ꓕꓲ ꓟꓵꓽ ꓡꓱꓸꓼ ꓗꓪ ꓔꓬ ꓟ ꓞꓳ ꓡꓱ ꓤ ꓐꓴ ꓠꓬ ꓒꓰꓹ ꓩꓴꓽ ꓩꓴꓽ ꓡꓰ ꓬꓲ ꓔꓴ ꓫꓬꓹ ꓬꓲ ꓟꓶꓽ ꓫꓬꓹ ꓕꓱ ꓡꓱ ꓐꓰ ꓡ ꓢꓲ ꓠꓬꓲ ꓬꓲ ꓪꓽ ꓠꓲꓹ ꓟ ꓮ ꓡꓲ ꓗꓷ ꓞꓲ ꓢꓲ ꓒꓽ ꓬꓰ-ꓢꓴ ꓔꓯ ꓦꓰꓼ ꓟꓷꓼ ꓕꓯˍ ꓐꓯˍ ꓟ ꓬꓲ ꓡꓳꓸ ꓟꓳꓻ ꓠꓬꓲ ꓬꓲ ꓠꓬ ꓟꓬ ꓐꓲ ꓛꓰꓹ ꓢꓲ ꓮꓽ ꓘꓶꓸ ꓗꓹ ꓞꓲꓽ ꓡꓰꓳ꓿ ꓖꓳ ꓡꓱ ꓠꓬꓲ ꓖꓳ ꓪ ꓝꓳꓸ ꓪꓴꓸ ꓔꓴ ꓩꓴ ꓡ ꓟ 1986 ꓘꓳꓼ ꓗꓪ ꓐꓰ ꓪꓴꓸ ꓔꓴ ꓩꓴ ꓡ ꓟ ꓮ ꓟꓶ 2019 ꓘꓳꓼ ꓗꓪ ꓞꓲ ꓣꓳ ꓐꓲ ꓓꓵ ꓜꓲ ꓡꓰ ꓬꓲꓻ ꓗꓳꓸ ꓡꓳ꓿ ꓗꓴꓸ ꓕꓯ 1986 ꓗꓸ ꓠꓯꓸ ꓪ ꓠꓬ ꓠꓬꓲꓽ ꓘꓳꓼ ꓕꓲ ꓧꓪꓹ ꓬꓲꓻ ꓗꓳꓸ ꓡ ꓥ ꓟꓲ 2002 ꓘꓳꓼ ꓗꓸ ꓠꓯꓸ ꓫꓵ ꓠꓬ ꓢ ꓘꓳꓼ ꓕꓲ ꓧꓪꓹ ꓕꓱ ꓡꓰ ꓐꓰ ꓬꓲꓻ ꓗꓳꓸ ꓡ ꓟ ꓥ ꓡꓳ꓿ 2019 ꓘꓳꓼ ꓕꓯ ꓠꓬ ꓑ-ꓠ-ꓟ ꓗꓴꓷꓼ ꓗꓪ ꓬꓲꓻ ꓗꓷ ꓢꓲ ꓮ ꓟꓶ ꓡ ꓠꓹ ꓟ 2023 ꓘꓳꓼ ꓠꓬ ꓑꓳ-ꓔꓴ-ꓖꓲ ꓐꓯ ꓗꓪ ꓕꓱ ꓡꓱ ꓐꓰ ꓬꓲꓻ ꓠꓹ ꓟ ꓥ ꓡꓳ꓿ ꓖꓳ ꓡꓱ ꓠꓬꓲ ꓕꓱ ꓡꓱ ꓐꓰ ꓫꓬꓻ ꓔꓶ ꓔ ꓟ ꓟꓵꓽ ꓗꓳꓹ ꓓꓵ ꓡꓱꓸꓼ ꓞꓳ ꓡꓱ ꓤ ꓠꓬꓲ ꓐꓰ ꓕꓱ ꓡꓱ ꓐꓰ ꓫꓬꓻ ꓔꓶ ꓔ ꓢꓴ ꓔꓲ ꓒ ꓪ ꓔꓲ ꓬꓳ-ꓦ ꓒꓳ-ꓡꓳ ꓙꓴꓽ ꓑꓳ ꓥ ꓟꓲ ꓜꓲꓽ ꓫꓬ ꓢꓴ ꓕꓲ ꓣꓳ ꓒꓱꓽ ꓬꓳ꓿ ꓖꓳ ꓡꓱ ꓠꓬꓲ ꓣꓳ ꓗꓸ-ꓕꓳ-ꓡꓲ ꓘꓴ ꓜꓲ ꓞꓳ ꓠꓬ ꓒꓬꓱꓽ ꓟꓽ ꓫꓱꓸ ꓡꓯꓽ ꓘꓳ ꓬꓲ ꓫꓵꓽ ꓟꓽ ꓫꓱꓸ ꓡꓯꓽ ꓘꓳ ꓗꓴꓷꓼ ꓟꓽ ꓫꓱꓸ ꓡꓯꓽ ꓘꓳ ꓥ ꓟꓲ ꓕꓲ ꓠꓲꓹ ꓕꓲ ꓪꓽ ꓕꓱ ꓡꓱ ꓐꓰ ꓔꓲ ꓒ ꓪ ꓔꓲ ꓡꓯꓼ ꓒꓯꓹ ꓠꓯꓸꓼ ꓗꓪ ꓔꓬ ꓢꓲ ꓠꓬꓲ ꓗꓸ ꓞꓲ ꓞꓲ ꓡꓰ ꓐꓰ ꓕꓱ ꓡꓱ ꓐꓰ ꓡꓳꓽ ꓡꓯꓽ ꓘꓳ ꓟꓳꓻ ꓡꓯꓽ ꓘꓳ ꓢꓲ ꓠꓬꓲ ꓦ ꓫꓬꓼ ꓪꓽ ꓣꓴ ꓓꓴ ꓬꓰ ꓠꓸ ꓡꓳ ꓐꓯ ꓟ ꓮꓽ ꓙꓵ ꓢꓴ ꓔꓯ ꓢꓲ ꓙꓽ ꓟꓳ ꓙꓽ ꓠꓲꓹ ꓫꓵˍ ꓡꓳ꓿ ꓮꓽ ꓙꓵ ꓢꓴ ꓔꓯ ꓢꓸ ꓟꓳ꓿